ꓡꓴꓽ ꓘꓹ ꓕꓳ ꓶ 1 ꓕꓱ 26 ꓝꓲ ꓗꓪ ꓐꓰ 38 ꓝꓲ ꓗꓪ ꓚꓳ ꓚ ꓟ ꓚ ꓟꓲ ꓠꓯꓸ ꓗꓪ ꓮꓽ ꓘꓶꓸ ꓣꓳ ꓚ ꓟ ꓠꓯꓸ ꓟ ꓬꓲ ꓙꓵꓻ ꓥ ꓟ ꓶꓼ ꓓꓳ ꓫꓱꓹ ꓓꓳ ꓐꓯ ꓟꓸ ꓖꓶ ꓡ ꓟ ꓔꓯ ꓣꓳ ꓟꓳꓻ ꓪ ꓡꓳ꓿ ꓟꓴꓽ ꓗꓪ ꓝꓲ ꓓꓴ ꓚ ꓑꓶꓸ ꓡꓰ ꓠꓬ ꓟꓲ ꓠꓯ ꓔꓯ ꓕꓲ ꓞꓲꓼ ꓕꓲ ꓑ ꓒꓳꓹ ꓡꓶꓸ ꓙꓲ ꓚ ꓟ ꓓꓳꓽ ꓔꓯ ꓠ-ꓢ-ꓡꓱ ꓡꓳ ꓒꓱ ꓗꓪ ꓟ ꓤ ꓟꓶ ꓡꓯꓸ ꓚꓵ ꓟ-ꓡꓲ ꓔꓬ ꓗꓪ ꓐꓯ ꓖꓶ ꓡ ꓡꓳ꓿ ꓤ ꓟꓶ ꓤ ꓠꓬ ꓪꓴ-ꓢ ꓤ ꓔꓲ ꓔꓯ ꓶꓻ ꓞꓹ ꓢꓲ ꓤ ꓕꓲ ꓣꓳ ꓦꓵꓻ ꓡ ꓥꓳ ꓐꓰ ꓐꓯ ꓖꓶ ꓗꓸ ꓕꓯ ꓬꓲ ꓠꓬ ꓤ ꓣꓳ ꓠꓲꓹ ꓙꓵꓻ ꓠꓲꓹ ꓐꓰ ꓡꓯꓼ ꓙꓱ ꓠꓲꓹ ꓡꓰ ꓒꓳꓹ ꓖꓶˍ ꓡꓳ꓿ ꓥꓪ ꓠꓬ ꓪꓴ-ꓢ ꓬꓲ ꓚꓳ ꓟ ꓥ ꓡꓳ꓿ ꓠꓴ ꓐꓯ ꓟ ꓡꓰ ꓥꓪ ꓖꓳ ꓓꓱ ꓗꓪ ꓒꓬꓱꓼ ꓡ ꓝꓲ ꓐꓰ ꓒꓳꓹ ꓖꓶˍ ꓡꓳ꓿ ꓟ-ꓡꓲ ꓡꓰ ꓠꓴ ꓐꓯ ꓟ ꓡꓰ ꓒꓬꓱꓼ ꓡ ꓝꓲ ꓐꓰ ꓪꓴ-ꓢ ꓔꓯ ꓐꓯ ꓖꓶ ꓗꓷ ꓟ ꓐꓯ ꓘꓶ ꓕꓱ ꓟ ꓠꓬ ꓣꓳ ꓮꓽ ꓙꓵ ꓐꓱ ꓶ ꓔꓯ ꓢꓳ ꓓꓴ ꓕꓲ ꓟ ꓥ ꓡꓳ꓿ ꓟ-ꓡꓲ ꓔꓯ ꓒꓳꓹ ꓖꓶ ꓓꓴ ꓮꓽ ꓟꓬꓹ ꓟꓽ ꓚꓳ꓿ ꓟꓲ ꓕꓯ ꓢꓲ ꓗꓪ ꓮ ꓡꓲ ꓒꓬꓱꓼ ꓡ ꓟ ꓮꓸ ꓫꓵ ꓒꓬꓱꓼ ꓡ ꓟ ꓔꓯ ꓥ ꓟꓲ ꓬꓰ ꓟꓽ ꓢꓲ꓿ ꓖꓳ ꓡꓱ ꓥ ꓟꓲ ꓪꓴ-ꓢ ꓣꓱꓽ ꓛꓰ ꓠꓬ ꓬꓲ ꓔꓯ ꓕꓶꓻ ꓞꓹ ꓝꓲˍ ꓥꓳ ꓐꓰ ꓙꓵꓽ ꓢꓲ ꓠꓬꓲ ꓪꓴ-ꓢ ꓙꓽ ꓖꓶ ꓔ ꓟ ꓔꓯ ꓕꓲ ꓖꓳ ꓓꓴ ꓕꓲ ꓠꓲꓹ ꓟ ꓡꓱꓸ ꓬꓰ ꓙꓵꓽ ꓗꓷ ꓟ ꓥ ꓡꓳ꓿ ꓠꓬꓲ ꓠꓬꓲ ꓟ ꓦꓬꓼ ꓠꓬꓲ ꓗꓪ ꓣꓳ ꓠꓬ ꓓꓵꓽ ꓙꓽ ꓟꓬꓽˍ ꓟ ꓙꓽ ꓟꓽ ꓪ ꓟ ꓢ ꓠꓯꓼ ꓪ ꓠꓬꓲ ꓕꓯ ꓮ ꓡꓲ ꓫꓵꓽ ꓒꓬꓱꓼ ꓡ ꓟ ꓔꓯ ꓟꓽ ꓢꓷꓸ ꓟ ꓬꓰ ꓙꓵꓽ ꓔꓯ ꓣꓳ ꓟꓽ ꓠꓽ ꓠ ꓔꓳꓹ ꓜꓳꓽ ꓔꓬ ꓪˍ ꓡꓳ꓿ ꓪꓴ-ꓢ ꓠꓬ ꓣꓳ ꓔꓯ ꓣꓳ ꓟꓽ ꓥꓳ ꓡꓳꓸ ꓔ ꓟ ꓚꓱꓹ ꓗꓪ ꓐꓰ ꓣꓳ ꓪꓸ ꓚꓴ ꓪꓽ ꓣꓳ ꓔꓳꓹ ꓜꓳꓽˍ ꓟ ꓫꓸ ꓙꓵ ꓓꓴ ꓟꓽ ꓥ ꓠꓬ ꓣꓳ ꓠꓲꓹ ꓟ ꓘꓴꓽ ꓠꓯꓸ ꓗꓪ ꓐꓰ ꓮꓽ ꓤ ꓤ ꓐꓯ ꓟ ꓕꓱ ꓡꓱ ꓫꓵꓽ ꓗꓪ ꓐꓰ ꓣꓳ ꓔꓯ ꓪꓴ-ꓢ ꓡꓰ ꓘꓴꓽ ꓔꓬ ꓟ ꓥ ꓡꓳ꓿ ꓕꓱ ꓡꓱ ꓘꓴꓽ ꓟꓶˍ ꓟ ꓠꓯꓸ ꓗꓪ ꓣꓳ ꓠꓬ ꓣꓳ ꓢꓷꓸ ꓠꓲꓹ ꓬꓲꓻ ꓐ ꓡ ꓟ ꓢꓯꓼ ꓪꓽ ꓟꓽ ꓡꓳꓽ ꓟ ꓐꓰ ꓜꓳꓸ ꓛꓱꓽ ꓓꓴ ꓣꓳ ꓠꓯꓸ ꓗꓪ ꓜꓳꓽ ꓡ ꓥꓳ꓿ ꓟ-ꓡꓲ ꓮꓽ ꓡꓲ ꓐꓰ ꓕꓱ ꓟ ꓠꓬ ꓮ ꓡꓲ ꓒꓬꓱꓼ ꓡ ꓓꓹ ꓢꓰꓼ ꓐꓰ ꓓꓵꓽ ꓙꓽ ꓟꓶ ꓡ ꓥꓳ꓿ ꓖꓳ ꓡꓱ ꓥ ꓟꓲ ꓙꓵꓻ ꓠꓲꓹ ꓐꓯ ꓟ ꓠꓬ ꓜꓲꓽ ꓜꓲ ꓟꓵ ꓟꓵ ꓮꓽ ꓙꓵ ꓔꓯ ꓜꓽ ꓝꓲ ꓟꓽ ꓛꓵ ꓐꓯ ꓟ ꓔꓯ ꓟ-ꓡꓲ ꓬꓲ ꓤꓶꓻ ꓡꓰ ꓣꓳ ꓔꓯ ꓟꓸ ꓖꓶ ꓡ ꓔꓬ ꓡꓳ꓿ ꓬꓳꓸ ꓚꓬꓹ ꓟ ꓠꓬ ꓣꓳ ꓔꓯ ꓘꓴ ꓢꓴ ꓗꓳꓸ ꓕꓲ ꓣꓳ ꓔꓯ ꓙꓵꓻ ꓠꓹ ꓟ ꓦ ꓡꓱ ꓐꓳ ꓠꓹ ꓟ ꓡꓰ ꓣꓱꓽ ꓞꓹ ꓟ ꓥ ꓡꓳ꓿ ꓣꓳ ꓠꓬ ꓠꓴ ꓐꓯ ꓟ ꓡꓰ ꓒꓬꓱꓼ ꓡ ꓝꓲ ꓐꓰ ꓪꓴ-ꓢ ꓔꓯ ꓐꓯ ꓖꓶ ꓗꓷ ꓕꓯ ꓣꓳ ꓠꓬ ꓣꓳ ꓤꓶꓻ ꓔꓯ ꓢꓲ ꓒꓽ ꓬꓲ ꓒꓳꓹ ꓡꓶꓸ ꓖꓶ ꓐ ꓡ ꓟ ꓢꓯꓼ ꓪꓽ ꓗꓹ ꓘꓶꓽ ꓔꓯ ꓒꓴ ꓖꓶ ꓗꓷ ꓟ ꓥ ꓡꓳ꓿ ꓬꓲ ꓠꓬ ꓟ-ꓡꓲ ꓔꓯ ꓬꓲ ꓦ ꓡꓰ ꓑꓲꓸ ꓔ ꓪꓸ ꓔ ꓖꓶˍ ꓟ ꓡꓰ ꓐꓰ ꓒꓬꓱꓼ ꓡ ꓟꓽ ꓓ ꓟ ꓔꓯ ꓬꓰ ꓐ ꓡ ꓠꓹ ꓟ ꓪꓴ-ꓢ ꓠꓬ ꓣꓳ ꓐꓴ ꓔꓯ ꓬꓲ ꓣꓱꓽ ꓛꓰ ꓡꓰ ꓐꓲ ꓡꓶꓽ ꓡꓰ ꓝꓲˍ ꓡꓳ꓿ ꓣꓳ ꓡꓰ ꓐꓯ ꓟ ꓠꓴ ꓐꓯ ꓟ ꓡꓰ ꓒꓬꓱꓼ ꓡ ꓝꓲ ꓐꓰ ꓐꓯ ꓟ ꓠꓬ ꓟ-ꓡꓲ ꓐꓯ ꓗꓷ ꓟ ꓡꓰ ꓐꓰ ꓟꓲ ꓠꓯꓸ ꓔꓯ ꓒꓳꓹ ꓡꓶꓸ ꓗꓷ ꓟ ꓪꓽ ꓠꓬꓲˍ ꓟ ꓟꓽ ꓒꓬꓱꓼ ꓡ ꓥ ꓟꓲ ꓣꓳ ꓡꓰ ꓪꓴ-ꓢ ꓘꓴ ꓢꓯꓼ ꓔꓯ ꓓꓻ ꓔꓳꓹ ꓗꓷ ꓟ ꓠꓬ ꓣꓳ ꓚꓵ ꓠꓲꓹ ꓣꓳ ꓫꓱꓸ ꓤ ꓠꓲꓹ ꓦ ꓡꓱ ꓐꓳ ꓠꓲꓹ ꓗꓪ ꓐꓰ ꓕꓲ ꓚ ꓢꓲ ꓒꓽ ꓬꓰ-ꓢꓴ ꓔꓯ ꓟꓲ ꓠꓯ ꓞꓳ ꓤ ꓐꓴ ꓗꓳ ꓡꓳ ꓗꓪ ꓣꓳ ꓧꓳꓽ ꓔꓯ ꓙꓰ ꓐ ꓡ ꓟ ꓥ ꓡꓳ꓿ ꓟ-ꓡꓲ ꓬꓲ ꓚ ꓟꓲ ꓬꓲ ꓟꓸ ꓟꓲ ꓠꓬ ꓪꓴ-ꓢ ꓬꓲ ꓠꓯꓸ ꓟ ꓠꓵ ꓠꓲꓹ ꓐꓰ ꓕꓲ ꓠꓲꓹ ꓕꓲ ꓪꓽ ꓬꓰ ꓠꓹ ꓟ ꓘꓴꓽˍ ꓟ ꓬꓲ ꓢꓷꓸ ꓡꓰ ꓓꓴ ꓕꓲ ꓟꓽ ꓟꓲ ꓥ ꓡꓳ꓿ ꓢꓲ ꓒꓽ ꓠꓬ ꓬꓲ ꓠꓲꓹ ꓫꓵˍ ꓟ ꓬꓲ ꓒꓬꓱꓼ ꓡ ꓠꓲꓹ ꓫꓵˍ ꓟ ꓔꓯ ꓡꓰ ꓟꓽ ꓟꓸ ꓖꓶ꓿ ꓣꓳ ꓠꓬ ꓬꓲ ꓐꓰ ꓕꓲ ꓡꓰ ꓟꓬꓱꓽ ꓬꓰ ꓠꓹ ꓟ ꓔꓯ ꓬꓲ ꓡꓰ ꓓꓰꓽˍ ꓡꓳ꓿ ꓪꓴꓽ ꓓꓰˍ ꓟ ꓟꓬꓱꓽ ꓐꓬꓱꓽ ꓘꓶꓽ ꓠꓬ ꓪꓴ-ꓢ ꓬꓲ ꓠꓲꓹ ꓡꓶꓽ ꓔꓯ ꓞꓳ ꓫꓱꓽˍ ꓟ ꓐꓰ ꓬꓲꓻ ꓙ ꓟꓳ ꓘꓶꓽ ꓔꓯ ꓙꓱꓽˍ ꓟ ꓗꓪ ꓐꓰ ꓡꓻˍ ꓟ ꓔꓯ ꓢꓲ ꓫꓸ ꓕꓳ ꓕꓱ ꓟ ꓗꓪ ꓐꓰ ꓣꓳ ꓔꓯ ꓖꓴ ꓟꓳꓸ ꓖꓶ ꓡ ꓓꓰꓽˍ ꓡꓳ꓿ ꓖꓳ ꓡꓱ ꓠꓬꓲ ꓠꓬꓲꓸ ꓠꓬꓲ ꓗꓪ ꓟ-ꓡꓲ ꓬꓲ ꓚꓴ ꓔꓯ ꓣꓳ ꓐꓴ ꓓꓵꓽ ꓙ ꓠꓬꓲˍ ꓕꓯ ꓣꓳ ꓠꓬ ꓠꓴ ꓐꓯˍ ꓟ ꓡꓰ ꓒꓬꓱꓼ ꓡ ꓝꓲ ꓐꓰ ꓐꓯ ꓢꓲ ꓓꓽ ꓔꓳꓹ ꓠꓹ ꓟ ꓪꓴ-ꓢ ꓠꓬ ꓣꓳ ꓔꓯ ꓮ ꓡꓲ ꓗꓪ ꓐꓰ ꓘꓴ ꓔꓬ ꓡ꓾ ꓘꓴ ꓢꓯꓼ ꓕꓱ ꓟ ꓠꓬ ꓮ ꓡꓲ ꓗꓪ ꓥ ꓡ꓾ ꓚꓬꓹ ꓟꓽ ꓠ ꓚꓬꓹ ꓟꓽ ꓪ ꓟ ꓤꓶꓻ ꓗꓪ ꓢꓲ ꓒꓽ ꓔꓯ ꓮ ꓡꓲ ꓬꓰ ꓢꓲ ꓪꓻ ꓜꓲ ꓦ ꓡꓱ ꓐꓳ ꓐ ꓡ ꓡ꓿ ꓟ-ꓡꓲ ꓮ ꓡꓲ ꓐꓰ ꓣꓳ ꓥ ꓟꓲ ꓣꓳ ꓕꓲ ꓣꓳ ꓔꓱꓹ ꓟꓽ ꓥ ꓐꓯˍ ꓟ ꓔꓯ ꓣꓳ ꓢꓯꓼ ꓪꓽ ꓣꓳ ꓓꓴ ꓬꓰ ꓡꓯ꓿ ꓪꓴ-ꓢ ꓬꓲ ꓦ ꓠꓬ ꓣꓳ ꓐꓰ ꓕꓲ ꓪꓽ ꓔꓬ ꓢꓲ ꓬꓲ ꓙ ꓖꓶ ꓔ ꓟ ꓠꓬ ꓣꓳ ꓜꓲ ꓖꓴ ꓐꓱ ꓶ ꓮ ꓕꓯ ꓟꓲ ꓥ ꓡꓳ꓿ ꓢꓲ ꓒꓽ ꓡꓰ ꓘꓴꓻˍ ꓟ ꓔꓯ ꓙꓵꓻ ꓠꓲꓹ ꓡꓰ ꓘꓳꓹ ꓣꓳ ꓡꓯ꓿ ꓪꓴ-ꓢ ꓠꓯꓸꓼ ꓗꓪ ꓦ ꓡꓱ ꓐꓳˍ ꓟ ꓠꓬ ꓬꓲ ꓠꓬꓲ ꓟꓳꓻ ꓓꓴ ꓔꓯ ꓟꓲ ꓠꓯ ꓕꓱ ꓟ ꓗꓪ ꓡꓬꓸ ꓡꓰ ꓝꓲˍ ꓟ ꓔꓯ ꓣꓳ ꓢꓶꓻ ꓔ ꓡꓯ꓿ ꓮ ꓡꓲꓳ ꓐꓯ ꓠꓬ ꓪꓴ-ꓢ ꓬꓲ ꓟꓽ ꓐ ꓡ ꓟ ꓕꓲ ꓫꓵꓽ ꓟꓲ ꓟꓽ ꓙꓳ꓿